ꓮꓽ ꓙꓵ ꓢꓴ ꓧꓪ ꓧꓪ ꓠꓬꓲꓸ ꓠꓬꓲ ꓟ ꓓꓳꓽ ꓔꓯ ꓮ ꓣꓳ ꓬꓰ ꓡꓲ ꓢꓴ ꓗꓪ ꓐꓰ ꓐꓯ ꓐꓶ ꓩꓴ ꓡ ꓥꓳ꓿ ꓔꓳ ꓫꓵ ꓕꓲ ꓠꓬ ꓟꓶ ꓦ ꓜꓰꓼ ꓕꓲ ꓙꓰ ꓙꓲ ꓡ ꓟ ꓑꓶꓸ ꓓꓴ ꓠꓹ ꓦꓲ ꓟꓯꓼ ꓘꓰ ꓑꓬ ꓢꓴ ꓐꓴ ꓮꓽ ꓘꓶ ꓫꓸ ꓔꓬ ꓟ ꓓꓳ꓿ ꓔꓳ ꓫꓵ ꓠꓬꓲ ꓠꓬ ꓑꓳ ꓔ ꓪꓴ ꓡꓳ ꓒꓱ ꓗꓪ ꓣꓱꓽ ꓠꓹ ꓟ ꓲ-ꓓ-ꓠꓯꓼ ꓡꓯꓼ ꓪ ꓡꓰ ꓟ ꓓꓳ꓿ ꓓꓳ ꓫꓵ ꓢ ꓠꓬ ꓖꓴ ꓟꓶ ꓘꓳ-ꓣꓲ-ꓬ ꓗꓴꓷꓼ ꓗꓪ ꓐꓵ ꓕꓵꓼ ꓫꓬꓹ ꓔꓶ ꓮꓸ ꓔꓳꓸ ꓐꓬ ꓡꓰ ꓢꓲ ꓑꓸ ꓫꓵ ꓠꓬꓲ ꓞꓲ ꓣꓳ ꓟ ꓞꓲ ꓫꓵꓻ ꓡꓰ ꓟ ꓓꓳ꓿ ꓓꓳ ꓫꓵ ꓐꓴ ꓔꓯ ꓐꓯ ꓑꓶ ꓩꓴ ꓡ ꓥꓳ꓿ ꓟꓶ ꓦ ꓜꓰꓼ ꓙꓲ ꓙꓰ ꓙꓲ ꓡ ꓟ ꓑꓶꓸ ꓓꓴ ꓠꓹ ꓦꓲ ꓟꓯꓼ ꓘꓰ ꓑꓬ ꓢꓴ ꓐꓴ ꓮꓽ ꓘꓶ ꓫꓸ ꓔꓬ ꓟ ꓓꓳ꓿ ꓪꓯꓹ ꓟꓴ ꓡꓳ ꓒꓱ ꓠꓹ ꓛꓰꓽ ꓐꓰ ꓲ ꓖꓶ ꓞꓳ ꓘꓹ ꓗꓪ ꓟ ꓟꓯꓼ ꓘꓰ ꓑꓬ ꓡ ꓢꓴ ꓠꓹ ꓦꓲ ꓟꓯꓼ ꓘꓰ ꓑꓬ ꓔꓶ ꓗꓪ ꓙꓲ ꓙꓰ ꓙꓲ ꓡ ꓟ ꓑꓶꓸ ꓓꓴ ꓔꓬ ꓗꓴ ꓐꓰ ꓜꓽ ꓓꓴ ꓓꓳ ꓓꓴ ꓮꓽ ꓘꓶ ꓫꓸ ꓔꓬ ꓡꓳ ꓐꓰ ꓠꓹ ꓦꓲ ꓟꓯꓼ ꓘꓰ ꓑꓬ ꓡ ꓢꓴ ꓕꓲ ꓣꓳ ꓡꓰ ꓐꓯ ꓡꓳ ꓐꓰ ꓢꓶ ꓪ ꓡꓳ꓿ ꓮꓽ ꓟꓲ 2024 ꓘꓳꓼ 6 ꓦ ꓟ 24 ꓠꓬꓲ ꓗꓪ ꓐꓰ ꓪꓴꓸ ꓔꓴ ꓢꓲ ꓟꓶ ꓦ ꓜꓰꓼ ꓙꓲ ꓙꓰ ꓛꓲ ꓡ ꓟ ꓑꓶꓸ ꓓꓴ ꓟꓯꓼ ꓘꓰ ꓡ ꓢꓴ ꓔꓬ ꓔꓶ ꓗꓪ ꓙꓲ ꓙꓰ ꓛꓲ ꓡ ꓢꓲ ꓟꓳꓻ ꓖꓽ ꓮꓽ ꓙꓵ ꓥ ꓟꓲ ꓦ ꓡꓰ ꓟ ꓑꓶꓸ ꓓꓴ ꓜꓻ ꓚ ꓟꓽ ꓙꓵ ꓗꓷ ꓡꓰ ꓟ ꓥ ꓡꓳ ꓐꓰ ꓢꓶ ꓪ ꓡꓳ꓿ ꓖꓳ ꓟ ꓑꓶꓸ ꓓꓴ ꓠꓹ ꓦꓲ ꓟꓯꓼ ꓘꓰ ꓑꓬ ꓔꓶ ꓗꓪ ꓔꓬ ꓟ ꓑ ꓫꓵ ꓐꓴ ꓐꓱ ꓖꓶ ꓬꓲꓻ ꓙ ꓢꓴ ꓬꓲꓻ ꓬꓰ ꓔꓬ ꓡꓳ ꓐꓰ ꓢꓶ ꓪ ꓡꓳ꓿ ꓐꓳ ꓔ ꓪꓴ ꓡꓳ ꓒꓱ ꓗꓪ ꓣꓱꓽ ꓠꓹ ꓟ ꓲ-ꓓ-ꓠꓯꓼ ꓡꓯꓼ ꓪ ꓡꓰ ꓟ ꓓꓳ꓿ ꓗꓷ ꓛꓲ ꓗꓴꓷꓼ ꓫꓴ ꓐꓳ ꓔ ꓪꓴ ꓡꓳ ꓒꓱ ꓗꓪ ꓮꓽ ꓟꓲ 2024 ꓘꓳꓼ 6 ꓦ ꓟ 24 ꓠꓬꓲ ꓗꓪ ꓐꓰ ꓣꓱꓽ ꓠꓹ ꓟ ꓲ-ꓓ-ꓠꓯꓼ ꓡꓯꓼ ꓪ ꓡꓰ ꓐꓰ ꓐꓳ ꓔ ꓪꓴ ꓡꓳ ꓒꓱ ꓗꓪ ꓔꓬ ꓟ ꓑ ꓫꓵ ꓕꓲ ꓣꓳ ꓡꓰ ꓐꓯ ꓡꓳ ꓐꓰ ꓢꓶ ꓪ ꓡꓳ꓿ ꓖꓳ ꓟ ꓑꓶꓸ ꓓꓴ ꓑ ꓫꓵ ꓐꓴ ꓥ ꓟꓲ ꓮꓽ ꓘꓶ ꓗꓹ ꓛꓲ ꓔꓬ ꓡꓳ ꓐꓰ ꓢꓶ ꓪ ꓡꓳ꓿ ꓣꓱꓽ ꓠꓹ ꓟ ꓲ-ꓓ-ꓠꓯꓼ ꓡꓯꓼ ꓟꓽ ꓪ ꓡꓰ ꓟ ꓦ ꓐ ꓕꓲ ꓟ ꓛꓲ ꓗꓷ ꓡꓰ ꓟ ꓥ ꓢꓲ ꓮ ꓟꓶ ꓥ ꓮꓽ ꓙꓵ ꓣꓱꓽ ꓙꓲ ꓡꓰ ꓐꓰ ꓐꓯ ꓡꓳ꓿ ꓐꓳ ꓔ ꓪꓴ ꓟꓶ ꓚꓲ ꓠꓽ ꓙ ꓖꓴ ꓑꓲꓸ ꓦ ꓟ ꓟꓶ ꓫꓵ ꓡ ꓟ ꓑꓶꓸ ꓓꓴ ꓙ ꓧꓪ ꓞꓶ ꓟꓽ ꓡꓳꓼ ꓟꓽ ꓪꓴꓸ ꓠꓬꓲ ꓲ-ꓓ-ꓠꓯꓼ ꓡꓯꓼ ꓥ ꓟꓲ ꓟꓽ ꓪ ꓡꓰ ꓟ ꓥ ꓡꓳ ꓐꓰ ꓢꓶ ꓪ ꓡꓳ꓿ ꓖꓳ ꓡꓱ ꓐꓯ ꓥ ꓟꓲ ꓮ ꓟꓶ ꓥ ꓟꓳꓻ ꓓꓳ ꓙ ꓖꓴ ꓒꓴ ꓡ ꓟ ꓑꓶꓸ ꓓꓴ ꓧꓪ ꓞꓶ ꓟꓳꓻ ꓓꓳ ꓥ ꓟꓲ ꓛꓲ ꓡ ꓢꓲ ꓮ ꓟꓶ ꓥ ꓣꓱꓽ ꓠꓹ ꓟ ꓲ-ꓓ-ꓠꓯꓼ ꓡꓯꓼ ꓥ ꓟꓲ ꓮꓽ ꓙꓵ ꓪ ꓡꓰ ꓟ ꓥ ꓡꓳ ꓐꓰ ꓢꓶ ꓪ ꓡꓳ꓿ ꓖꓳ ꓟ ꓡꓰ ꓐꓰ ꓟꓽ ꓞꓲ ꓮ ꓟꓶ ꓥ ꓐꓳ ꓔ ꓪꓴ ꓡꓳ ꓒꓱ ꓗꓪ ꓙ ꓧꓪ ꓞꓶ ꓥ ꓟꓲ ꓮꓽ ꓟꓬꓹ ꓛꓲ ꓡ ꓗꓷ ꓐꓰ ꓢꓶ ꓪ ꓡꓳ꓿ ꓖꓴ ꓟꓴ ꓘꓳ-ꓣꓲ-ꓬ ꓗꓴꓷꓼ ꓗꓪ ꓐꓶꓽ ꓛꓵꓽ ꓫꓬꓹ ꓔꓶ ꓮꓸ ꓔꓳꓸ ꓐꓬ ꓡꓰ ꓢꓲ 20 ꓣꓳ ꓟꓽ ꓞꓲ ꓫꓵꓻ ꓡꓰ ꓟ ꓓꓳ꓿ ꓖꓳ ꓟꓶ ꓘꓳ-ꓣꓲ-ꯌꯥ ꓗꓴꓷꓼ ꓗꓪ ꓡꓲ-ꓔꓲ-ꓬꓲ ꓐꓶꓽ ꓛꓵꓽ ꓫꓬꓹ ꓔꓶ ꓮꓸ ꓔꓳꓸ ꓙꓰ ꓡꓰ ꓟ ꓑꓶꓸ ꓓꓴ ꓑ ꓫꓵꓽ 20 ꓣꓳ ꓟꓽ ꓞꓲ ꓫꓵꓻ ꓡꓰꓳ ꓐꓰ ꓢꓶ ꓪ ꓡꓳ꓿ ꓖꓳ ꓟ ꓑꓶꓸ ꓓꓴ ꓬꓲꓻ ꓙ ꓢꓴ ꓜꓴ ꓐꓴ ꓐꓰ ꓮꓸ ꓔꓳꓸ ꓢꓰꓼ ꓜꓴ ꓐꓴ ꓡꓰ ꓡꓲ-ꓔꓲ-ꓬꓲ ꓐꓶꓽ ꓛꓵꓽ ꓫꓬꓹ ꓔꓶ ꓗꓪ ꓡꓯꓼ ꓫꓵ ꓧꓪ ꓔꓬ ꓡꓳ ꓐꓰ ꓢꓶ ꓪ ꓡꓳ꓿ ꓖꓳ ꓗꓪ ꓟꓲꓽ ꓬꓰ ꓔꓬ ꓢꓴ 78 ꓣꓳ ꓔꓯ ꓥꓯ ꓚꓬꓴ ꓙ ꓪ ꓡꓰ ꓢꓲ 20 ꓣꓳ ꓟꓽ ꓞꓲ ꓫꓵꓻ ꓡꓰ ꓟ ꓥ ꓡꓳ ꓐꓰ ꓢꓶ ꓪ ꓡꓳ꓿ ꓕꓱ ꓮꓸ ꓔꓳꓸ ꓐꓬ ꓡꓰ ꓟ ꓗꓪ ꓟꓶꓽ ꓡꓰ ꓢꓴ ꓐꓴ ꓥ ꓟꓲ ꓔꓬ ꓡꓳ꓿ ꓖꓳ ꓟ ꓑꓶꓸ ꓓꓴ ꓬꓲꓻ ꓙ ꓢꓴ ꓜꓴ ꓐꓴ ꓐꓰ ꓮꓸ ꓔꓳꓸ ꓢꓰꓼ ꓙ ꓢꓴ ꓜꓴ ꓐꓴ ꓡꓰ ꓡꓯꓼ ꓫꓵ ꓧꓪ ꓔꓬ ꓡꓳ ꓐꓰ ꓢꓶ ꓪ ꓡꓳ꓿ ꓡꓲ-ꓔꓲ-ꓬꓲ ꓐꓶꓽ ꓛꓵꓽ ꓫꓬꓹ ꓔꓶ ꓮꓸ ꓔꓳꓸ ꓐꓬ ꓡꓰ ꓟ ꓥꓯ ꓮꓽ ꓘꓶꓸ ꓞꓹ ꓟ ꓪꓴꓸ ꓠꓬꓲ ꓥ ꓐꓷˍ ꓥꓳ꓿ ꓡ ꓠꓹ ꓟ ꓗꓪ ꓥ ꓟꓲ ꓕꓱ ꓡꓱ ꓗꓷ ꓡ ꓠꓹ ꓟ ꓔꓯ ꓮꓽ ꓘꓶꓸ ꓙꓽ ꓫꓸ ꓔꓬ ꓡꓳ ꓐꓰ ꓖꓳ ꓗꓪ ꓙꓵꓽ ꓪ ꓙꓳ ꓢꓴ ꓕꓲ ꓣꓳ ꓡꓰ ꓐꓯˍ ꓡꓳ ꓐꓰ ꓢꓶ ꓪ ꓡꓳ꓿ ꓖꓳ ꓡꓱ ꓐꓯ ꓥ ꓟꓲ ꓮꓸ ꓔꓳꓸ ꓮ ꓡꓲ ꓢꓲ ꓐꓬ ꓡꓰ ꓡ ꓟ ꓔꓯ ꓥꓯ ꓟꓽ ꓢꓷꓸ ꓔ ꓢꓰꓽ ꓐꓰ ꓖꓳ ꓗꓪ ꓬꓲꓻ ꓙ ꓢꓴ ꓜꓴ ꓐꓴ ꓐꓰ ꓙꓵꓽ ꓪ ꓙꓳ ꓢꓴ ꓐꓴ ꓡꓰ ꓐꓯ ꓔ ꓡꓳ ꓐꓰ ꓢꓶ ꓪ ꓡꓳ꓿ ꓠꓽ ꓡꓳ ꓘꓳ ꓢꓲ ꓪꓽ ꓙꓰ ꓠꓬ ꓫꓸ ꓟꓳ ꓪ꓿ ꓮꓽ ꓙꓵ ꓢꓴ ꓧꓪ ꓧꓪ꓿ ꓥꓪ ꓠꓬ ꓚꓬꓴ ꓢꓲ ꓓꓽ ꓠꓽ ꓣꓳ ꓟ ꓥ ꓡꓳ꓿